ꓮꓽ ꓙꓵ ꓢꓴ ꓧꓪ ꓧꓪ꓿ ꓠꓬꓲꓸ ꓠꓬꓲ ꓠꓬ ꓞꓳ ꓤ ꓢꓲꓼ ꓟꓬ ꓠꓬꓲꓽ ꓟ ꓗꓪ ꓞꓳ ꓤ ꓢꓲꓼ ꓟꓬ ꓕꓲ ꓟ ꓠꓬ ꓫꓵꓻ ꓟ ꓥ ꓡꓳ꓿ ꓕꓲ ꓟ ꓠꓬ ꓫꓬꓼ ꓡ ꓐ ꓡ ꓟ ꓥ ꓡꓳ꓿ ꓖꓳ ꓕꓲ ꓙꓱ ꓗꓪ ꓠꓬ ꓣꓳ ꓘꓴ ꓜꓲ ꓞꓳ ꓗꓪ ꓐꓰ ꓮ ꓡꓲ ꓐꓰ ꓞꓳ ꓜꓳ ꓠꓯꓹ ꓟ ꓬꓲ ꓚꓱꓹ ꓔꓯ ꓠꓬꓲꓸ ꓠꓬꓲ ꓐꓯ ꓟꓸ ꓖꓶ ꓓꓴ ꓥꓳ꓿ ꓔꓯ ꓥꓳ ꓮꓸ ꓟ ꓕꓲ ꓣꓳ ꓠꓬ ꓒꓬꓱꓽ ꓟꓳˍ ꓡꓳ꓿ ꓖꓳ ꓕꓯ ꓠꓬ ꓮꓸ ꓟ ꓠꓬ ꓤ ꓠꓱ ꓔꓯ ꓒꓬꓱꓽ ꓟꓳ ꓟꓽ ꓐ ꓡ ꓡ ꓒꓬꓱꓽ ꓟꓳ ꓟꓽ ꓘꓴ ꓢꓲ ꓠꓬꓲ ꓕꓱ ꓡꓱ ꓐꓰ ꓓꓻˍ ꓟ ꓗꓪ ꓠꓬ ꓠꓯ ꓞꓲꓼ ꓦꓲ ꓗꓪ ꓬꓲ ꓔꓯ ꓧꓳꓽ ꓔꓯ ꓙꓰˍ ꓡꓳ꓿ ꓠꓯ ꓞꓲꓼ ꓦꓲ ꓗꓪ ꓞꓲ ꓬꓰ ꓠꓬ ꓠꓯ ꓞꓲꓼ ꓟꓸ ꓒ ꓐꓴ ꓓꓻ ꓒ ꓐꓴ ꓠꓬ ꓕꓱ ꓡꓱ ꓐꓰ ꓡꓳꓸ ꓠꓬꓲ ꓗꓷ ꓕꓯ ꓠꓽ ꓮꓸ ꓟ ꓔꓯ ꓢꓯꓼ ꓟꓬ ꓔꓯ ꓣꓴˍ ꓡ ꓥ ꓠꓬ ꓤ ꓠꓱ ꓢꓯꓼ ꓟꓬ ꓔꓯ ꓣꓴˍ ꓡ ꓮꓸ ꓟ ꓢꓯꓼ ꓟꓬ ꓔꓯ ꓚꓱꓹ ꓥꓳ ꓐꓯ ꓠꓬ ꓤ ꓠꓱ ꓢꓯꓼ ꓟꓬ ꓠꓬ ꓫꓵꓻ ꓟ ꓥ ꓡꓳ꓿ ꓤ ꓠꓱ ꓢꓯꓼ ꓟꓬ ꓔꓯ ꓚꓱꓹ ꓥꓳ ꓐꓯ ꓠꓬ ꓮꓸ ꓟ ꓠꓽ ꓫꓵꓻ ꓟ ꓥ ꓡꓳ꓿ ꓖꓳ ꓕꓲ ꓙꓱ ꓗꓪ ꓠꓬ ꓣꓳ ꓠꓬ ꓮ ꓡꓲ ꓐꓰ ꓬꓲ ꓠꓯꓸ ꓡ ꓣꓳ ꓘꓴ ꓜꓲ ꓞꓳ ꓗꓪ ꓐꓰ ꓮ ꓡꓲ ꓟꓸ ꓖꓶ ꓔ ꓠꓯꓸ ꓥ ꓡ ꓐꓰ ꓐꓯ ꓟ ꓠꓬꓲꓸ ꓠꓬꓲ ꓐꓯ ꓟꓸ ꓖꓶ ꓓꓴ ꓟ ꓥ ꓡꓳ꓿ ꓕꓲ ꓟ ꓐꓳ ꓓꓴ ꓠꓲꓹ ꓠꓵ ꓟ ꓬꓲꓼ ꓙꓲ ꓤ ꓐꓴ ꓠꓴ ꓪꓽ ꓠꓲꓹ ꓟ ꓗꓪ ꓥ ꓟꓲ ꓕꓱ ꓡꓱ ꓐꓰ ꓫꓵꓽ ꓪꓴ ꓔꓳꓹ ꓜꓳꓽ ꓡ ꓕꓯ ꓠꓬ ꓮꓸ ꓟ ꓔꓯ ꓢꓲ ꓡ ꓥ ꓠꓬ ꓤ ꓠꓱ ꓤ ꓔꓯ ꓢꓲ ꓡ ꓠꓲꓹ ꓟ ꓗꓪ ꓕꓱ ꓡꓱ ꓐꓰ ꓓꓵꓽ ꓙꓽ ꓠꓬꓲ ꓠꓲꓹ ꓠꓵ ꓟ ꓬꓲꓼ ꓠꓬꓲ ꓤ ꓐꓴ ꓠꓬꓲꓸ ꓠꓬꓲ ꓣꓳ ꓘꓴ ꓜꓲ ꓞꓳ ꓗꓪ ꓐꓰ ꓠꓬ ꓮꓸ ꓟ ꓔꓯ ꓥ ꓟꓲ ꓢꓲ ꓟꓽ ꓓ꓾ ꓤ ꓠꓱ ꓤ ꓫꓵꓽ ꓟꓬ ꓔꓯ ꓡꓰ ꓥ ꓟꓲ ꓢꓲ ꓟꓽ ꓓ꓿ ꓮꓸ ꓟ ꓔꓯ ꓫꓵꓻ ꓝꓲ ꓥꓳ ꓥꓪ ꓠꓬ ꓤ ꓠꓱ ꓤ ꓡꓰ ꓣꓴ ꓥꓳ꓿ ꓥ ꓠꓬ ꓥꓪ ꓠꓬ ꓮꓸ ꓟ ꓫꓵꓽ ꓟꓬ ꓡꓰ ꓚꓴ ꓢꓲ ꓠꓬꓲ ꓤ ꓠꓱ ꓤ ꓔꓯ ꓫꓵꓻ ꓝꓲ ꓥꓳ ꓐꓯ ꓟ ꓖꓳ ꓟ ꓠꓲꓹ ꓟ ꓖꓳ ꓡꓱ ꓐꓰ ꓗꓷ ꓟꓽ ꓓ ꓐꓰ ꓠꓬꓲꓸ ꓟꓲ ꓘꓴ ꓜꓲ ꓞꓳ ꓗꓪ ꓐꓰ ꓟꓸ ꓖꓶ ꓔ ꓟ ꓥ ꓡꓳ꓿ ꓘꓴ ꓜꓲ ꓞꓳ ꓗꓪ ꓐꓰ ꓮ ꓡꓲ ꓐꓰ ꓬꓰ ꓠꓯꓹ ꓡ ꓐꓰ ꓟꓸ ꓖꓶ ꓔ ꓡ ꓐꓯ ꓠꓬ ꓮꓸ ꓟ ꓫꓵꓽ ꓟꓬ ꓔꓯ ꓥ ꓟꓲ ꓤ ꓠꓱ ꓤ ꓫꓵꓽ ꓟꓬ ꓔꓯ ꓥ ꓟꓲ ꓮ ꓡꓲ ꓐ ꓡ ꓡꓰ ꓚꓬꓴ ꓠꓹ ꓟ ꓥ ꓡꓳ꓿ ꓖꓳ ꓡꓱ ꓚꓬꓴ ꓟ ꓗꓪ ꓠꓬ ꓕꓲ ꓣꓳ ꓣꓳ ꓢꓯꓼ ꓟꓬ ꓫꓵꓻ ꓠꓬ ꓖꓳ ꓟ ꓠꓬ ꓪꓴ-ꓢ ꓠꓲꓹ ꓡꓶꓽ ꓥ ꓡꓳ꓿ ꓮ ꓡꓲ ꓬꓰ ꓟꓽ ꓐ ꓡ ꓟ ꓥ ꓡꓳ꓿ ꓖꓳ ꓟ ꓑꓶꓸ ꓓꓴ ꓘꓴ ꓜꓲ ꓞꓳ ꓗꓪ ꓐꓰ ꓟꓸ ꓖꓶ ꓔ ꓟ ꓠꓬ ꓣꓳ ꓠꓬ ꓣꓳ ꓠꓲꓹ ꓟ ꓗꓪ ꓬꓳꓸ ꓚꓬꓹ ꓟ ꓥ ꓡꓳ꓿ ꓮꓸ ꓟ ꓔꓯ ꓥ ꓟꓲ ꓢꓯꓼ ꓟꓬ ꓥ ꓡꓳ꓿ ꓤ ꓠꓱ ꓤ ꓥ ꓟꓲ ꓢꓯꓼ ꓟꓬ ꓕꓲ ꓟ ꓥ ꓡꓳ꓿ ꓢꓯꓼ ꓟꓬ ꓠꓬꓲ ꓟ ꓡꓱꓸ ꓠꓬ ꓔꓲ ꓪꓴꓸ ꓔꓲ ꓫꓵꓸ ꓖꓳ ꓡꓱ ꓐꓰ ꓒꓵꓽ ꓟ ꓥ ꓡꓳ꓿ ꓒꓵꓽ ꓗ ꓚꓰꓹ ꓟ ꓥ ꓡꓳ꓿ ꓖꓳ ꓟ ꓑꓶꓸ ꓓꓴ ꓮ ꓡꓲ ꓕꓲ ꓟ ꓔꓯ ꓡꓰ ꓠꓬꓲ ꓢꓲ ꓟꓽ ꓓ꓿ ꓠꓬꓲ ꓟ ꓡꓱꓸ ꓔꓯ ꓣꓳ ꓠꓬ ꓮ ꓡꓲ ꓐ ꓡ ꓡꓰ ꓚꓬꓴ ꓟ ꓗꓪ ꓠꓬ ꓕꓲ ꓟ ꓟ ꓫꓵꓻ ꓥꓳ ꓐꓯ ꓠꓬ ꓮ ꓡꓲ ꓬꓰ ꓟꓽ ꓠꓳ꓿ ꓖꓳ ꓟ ꓑꓶꓸ ꓓꓴ ꓠꓬꓲꓸ ꓠꓬꓲ ꓕꓲ ꓣꓳ ꓓꓵꓽ ꓫꓵꓽ ꓫꓵꓽ ꓪꓴ ꓔꓳ ꓜꓳꓽ ꓡ ꓠꓬ ꓣꓳ ꓠꓲꓹ ꓟ ꓠꓯꓸꓼ ꓗꓪ ꓠꓬ ꓢꓯꓼ ꓟꓬ ꓔꓯ ꓢꓲ ꓟꓽ ꓓ꓿ ꓢꓯꓼ ꓟꓬ ꓠꓬ ꓪꓴ-ꓢ ꓡꓰ ꓗꓴꓸ ꓜꓲꓼ ꓙꓳˍ ꓡꓳ꓿ ꓢꓯꓼ ꓟꓬ ꓠꓬ ꓔꓲ ꓪꓴꓸ ꓒꓵꓽ ꓟ ꓥ ꓟ ꓑꓶꓸ ꓓꓴ ꓖꓳ ꓡꓱ ꓔꓳ ꓜꓳꓽ ꓡ ꓐꓷ ꓠꓬ ꓣꓳ ꓮ ꓡꓲ ꓐ ꓡ ꓡꓰ ꓢꓯꓼ ꓟꓬ ꓥ ꓕ ꓑꓳꓸ ꓔꓯ ꓣꓳ ꓚꓱꓹ ꓟ ꓥ ꓡꓳ꓿ ꓖꓳ ꓗꓸ ꓠꓯꓸ ꓠꓬ ꓮꓽ ꓙꓵ ꓓ ꓟ ꓪꓴ-ꓢ ꓠꓲꓹ ꓡꓶꓽ ꓥ ꓡꓳ꓿ ꓮꓽ ꓙꓵ ꓢꓴ ꓔꓯ ꓢ ꓟꓳ꓿